ꓮꓽ ꓙꓵ ꓢꓴ ꓔꓯ ꓧꓪꓸ ꓧꓪ꓿ ꓟꓲ ꓟꓲ ꓠꓬ ꓢꓲ ꓒꓽ ꓬꓰ-ꓢꓴ ꓬꓲ ꓫꓵꓹ ꓧꓪꓽ ꓥ ꓟ ꓢꓲꓽ ꓫꓬ ꓗꓳ ꓓꓱꓽ ꓗꓪ ꓐꓰ ꓢꓷꓸ ꓡꓰ ꓓꓴ ꓟꓳꓸ ꓖꓶˍ ꓟ ꓚꓱꓹ ꓥ ꓡꓳ꓿ ꓗꓳ ꓡꓳ ꓬꓰˍ ꓟ 1330 ꓘꓳꓼ ꓕꓯ ꓲ-ꓔ-ꓡꓲ ꓗꓴꓷꓼ ꓢꓯꓻ-ꓠ ꓐꓯˍ ꓟ ꓡꓳ ꓒꓱ ꓗꓪ ꓢꓲ ꓒꓽ ꓬꓰ-ꓢꓴ ꓬꓲ ꓫꓵꓹ ꓧꓪꓽ ꓥ ꓟ ꓢꓲꓽ ꓫꓬ ꓗꓳ ꓓꓱꓽ ꓗꓪ ꓐꓰ ꓢꓷꓸ ꓡꓰ ꓓꓴ ꓟꓳꓸ ꓖꓶˍ ꓟ ꓙꓳˍ ꓟ ꓥ ꓡꓳ꓿ ꓖꓳ ꓕꓲ ꓙꓵꓹ ꓗꓪ ꓲ-ꓔ-ꓡꓲ ꓗꓴꓷꓼ ꓢꓯꓻ-ꓠ ꓐꓯˍ ꓟ ꓡꓳ ꓒꓱ ꓗꓪ ꓪꓴ-ꓢ ꓟꓲꓽ ꓟꓯꓻ ꓔꓬ ꓟ ꓔꓲ ꓒ ꓕꓲ ꓪꓽ ꓠꓬ ꓢꓲ ꓒꓽ ꓬꓰ-ꓢꓴ ꓬꓲ ꓫꓵꓹ ꓧꓪꓽ ꓥ ꓟ ꓢꓲꓽ ꓫꓬ ꓗꓳ ꓓꓱꓽ ꓗꓪ ꓢꓲ ꓒꓽ ꓬꓰ-ꓢꓴ ꓚꓵ ꓚꓵ ꓔꓬ ꓟ ꓔꓯ ꓟꓽ ꓙꓲ ꓢꓴ ꓕꓲ ꓪꓽ ꓥ ꓡꓳ꓿ ꓖꓳ ꓡꓱ ꓥ ꓟ ꓪꓴꓸ ꓠꓬꓲ ꓬꓲ ꓠꓬ ꓢꓲ ꓒꓽ ꓬꓰ-ꓢꓴ ꓬꓲ ꓫꓵꓹ ꓧꓪꓽ ꓥ ꓟ ꓢꓲꓽ ꓫꓬ ꓗꓳ ꓓꓱꓽ ꓔꓯ ꓛꓴ ꓔꓬ ꓕꓯ ꓥ ꓟꓲ ꓠꓲꓹ ꓟ ꓟꓽ ꓐ ꓐ ꓡꓰ ꓛꓴ ꓔꓲ ꓢꓴ ꓔꓲ ꓒ ꓕꓲ ꓪꓽ ꓥ ꓡꓳ꓿ ꓖꓳ ꓡꓱ ꓥ ꓟ ꓪꓴꓸ ꓠꓬꓲ ꓕꓲ ꓠꓬꓲ ꓙꓳˍ ꓕꓯ ꓔꓲ ꓒ ꓠꓬ ꓢꓲ ꓒꓽ ꓬꓰ-ꓢꓴ ꓬꓲ ꓫꓵꓹ ꓧꓪꓽ ꓥ ꓟ ꓢꓲꓽ ꓫꓬ ꓗꓳ ꓓꓱꓽ ꓛꓴ ꓔꓲ ꓗꓷ ꓗꓸ ꓠꓯ ꓠꓻ ꓓꓴ ꓒꓬꓽ ꓓꓴ ꓔꓳꓹ ꓜꓳꓽ ꓔꓬ ꓟ ꓡ ꓞꓳ ꓕꓲ ꓪꓽ ꓔꓯ ꓢꓲꓽ ꓫꓬ ꓗꓳ ꓓꓱꓽ ꓖꓶ ꓜꓽ ꓠꓹ ꓟ ꓐꓱ ꓶ ꓙꓲꓽ ꓠꓹ ꓟ ꓐꓱ ꓶ ꓙ ꓖꓶ ꓗꓷꓳ꓿ ꓖꓳ ꓕꓲ ꓙꓵꓹ ꓗꓪ ꓔꓲ ꓒ ꓠꓬ ꓢꓲꓽ ꓫꓬ ꓗꓳ ꓓꓱꓽ ꓔꓯ ꓗꓹ ꓜꓽ ꓕꓲ ꓟ ꓗꓪ ꓟꓽ ꓗꓷ ꓢꓲ ꓠꓬꓲ ꓬꓲ ꓠꓬ ꓪꓽ ꓘꓴˍ ꓟ ꓕꓳ ꓑꓶ ꓬꓲ ꓘꓴꓽ ꓗꓪ ꓠꓬꓳ ꓢꓲ ꓠꓬꓲ ꓙꓰˍ ꓡꓳ꓿ ꓔꓲ ꓒ ꓠꓬ ꓠꓻ ꓓꓴ ꓒꓬꓽ ꓓꓴ ꓔꓳꓹ ꓜꓳꓽ ꓔꓬ ꓟ ꓡ ꓞꓳ ꓦꓲ ꓗꓪ ꓛꓲ ꓬꓰˍ ꓕꓯ ꓬꓲ ꓠꓬ ꓪꓽ ꓘꓴ ꓠꓹ ꓟ ꓐꓱ ꓶ ꓪꓽ ꓘꓴ ꓕꓳ ꓑꓶ ꓔꓯ ꓥꓸ ꓗꓷˍ ꓕꓯ ꓢꓲꓽ ꓓꓳ ꓡ ꓟ ꓔꓯ ꓡꓳꓸ ꓟꓳˍ ꓡꓳ꓿ ꓖꓳ ꓕꓲ ꓙꓵꓹ ꓗꓪ ꓬꓲ ꓡꓲꓽ ꓗꓷ ꓔ ꓟ ꓢꓲ ꓒꓽ ꓬꓰ-ꓢꓴ ꓬꓲ ꓫꓵꓹ ꓧꓪꓽ ꓥ ꓟ ꓢꓲꓽ ꓫꓬ ꓗꓳ ꓓꓱꓽ ꓗꓪ ꓐꓰ ꓢꓲꓽ ꓓꓳ ꓡ ꓟ ꓔꓯ ꓡꓳꓸ ꓟꓳˍ ꓡꓳ꓿ ꓖꓳ ꓕꓯ ꓔꓲ ꓒ ꓠꓬ ꓟꓬꓹ ꓛꓲ ꓙꓳ ꓡꓰ ꓓꓴꓽ ꓙꓽ ꓟꓶ ꓡꓰ ꓢꓲ ꓠꓬꓲ ꓞꓳ ꓠꓻ ꓦꓲ ꓑ ꓕꓲ ꓗꓪ ꓙꓳˍ ꓟ ꓢꓲꓽ ꓫꓬ ꓢꓴ ꓮꓳ-ꓖ-ꓢꓲ-ꓔꓲ ꓪꓽ ꓘꓴ ꓦꓲ ꓗꓪ ꓓꓴꓽ ꓡꓰ ꓢꓲ ꓠꓬꓲ ꓖꓳ ꓪꓽ ꓘꓴ ꓦꓲ ꓗꓪ ꓔꓬ ꓟ ꓔꓲ ꓒ ꓩꓯ-ꓓ-ꓔꓲ ꓔꓯ ꓢꓲ ꓒꓽ ꓬꓰ-ꓢꓴ ꓬꓲ ꓫꓵꓹ ꓧꓪꓽ ꓗꓪ ꓐꓰ ꓢꓲꓽ ꓓꓳ ꓡ ꓟ ꓔꓯ ꓐꓯ ꓟꓸ ꓖꓴꓽ ꓗꓷꓳ꓿ ꓖꓳ ꓕꓯ ꓔꓲ ꓒ ꓠꓬ ꓟꓬꓹ ꓛꓲ ꓓꓴꓽ ꓙꓽ ꓒꓳꓹ ꓡꓰ ꓡ ꓢꓲ ꓠꓬꓲ ꓬꓲ ꓬꓰ ꓗꓷ ꓟ ꓝꓴꓲ ꓖꓳ ꓟ ꓡꓰ ꓟꓽ ꓞꓲ ꓬꓲ ꓢꓲ ꓒꓽ ꓬꓰ-ꓢꓴ ꓬꓲ ꓫꓵꓹ ꓧꓪꓽ ꓥ ꓟ ꓢꓲꓽ ꓫꓬ ꓗꓳ ꓓꓱꓽ ꓗꓪ ꓢꓲ ꓒꓽ ꓬꓰ-ꓢꓴ ꓚꓵ ꓚꓵ ꓔꓬ ꓟ ꓔꓯ ꓘꓳ ꓣꓴ ꓢꓲ ꓠꓬꓲ ꓝꓴꓲ ꓥ ꓟꓲ ꓬꓸ ꓗꓷꓳ꓿ ꓕꓱ ꓟ ꓠꓬ ꓗ-ꓕꓳ-ꓡꓲ-ꓘꓴ ꓣꓳ ꓘꓴꓽ ꓗꓪ ꓒꓬꓱꓼˍ ꓟ ꓥ ꓡꓳ꓿ ꓢꓲꓽ ꓫꓬ ꓑꓸ ꓑꓸ ꓖꓶˍ ꓟ ꓔꓲ ꓒ ꓐꓴ ꓠꓬ ꓦꓲ ꓢꓲ ꓟ ꓟꓽ ꓣꓳ ꓦꓲ ꓕꓴꓽ ꓟꓽ ꓕꓴꓽ ꓢꓲ ꓠꓬꓲ ꓔꓯ ꓞꓲꓼ ꓕꓲ ꓟꓳꓼ ꓢꓲ ꓒꓽ ꓬꓰ-ꓢꓴ ꓙꓲ-ꓢꓴˍ ꓡꓰ ꓐꓰ ꓪꓴ-ꓢ ꓟꓲꓽ ꓟꓯꓻ ꓠꓹ ꓟ ꓐꓱ ꓶ ꓛꓴ ꓔꓬ ꓢꓴ ꓒ ꓐꓴ ꓥ ꓡꓳ꓿ ꓖꓳ ꓡꓱ ꓥ ꓟ ꓪꓴꓸ ꓠꓬꓲ ꓔꓲ ꓒ ꓩꓯ-ꓓ-ꓔꓲ ꓥ ꓟꓲ ꓪꓽ ꓘꓴ ꓖꓶ ꓢꓲ ꓠꓬꓲ ꓢꓲꓽ ꓫꓬ ꓗꓳ ꓓꓱꓽ ꓔꓯ ꓬꓲ ꓥ ꓟꓲ ꓡꓳꓸ ꓠꓬꓲ ꓪ꓿ ꓖꓳ ꓕꓲ ꓙꓵꓹ ꓗꓪ ꓢꓲꓽ ꓫꓬ ꓗꓳ ꓓꓱꓽ ꓠꓬ ꓚꓵ ꓚꓵ ꓡ ꓞꓳ ꓢꓲꓽ ꓓꓳ ꓡ ꓟ ꓔꓯ ꓬꓲ ꓥ ꓟꓲ ꓡꓳꓸ ꓟꓳꓻ ꓡꓰꓳ꓿ ꓖꓳ ꓡꓱ ꓥ ꓟ ꓪꓴꓸ ꓠꓬꓲ ꓢꓲ ꓒꓽ ꓬꓰ-ꓢꓴ ꓬꓲ ꓫꓵꓹ ꓧꓪꓽ ꓥ ꓟ ꓢꓲꓽ ꓫꓬ ꓗꓳ ꓓꓱꓽ ꓔꓯ ꓕꓲ ꓘꓰꓹ ꓔꓯ ꓠꓬ ꓮꓸ ꓔꓲ ꓡꓲ ꓗꓴꓷꓼ ꓑ-ꓣ-ꓖꓲ ꓐꓯˍ ꓟ ꓡꓳ ꓒꓱ ꓗꓪ ꓛꓬꓻ ꓗꓷ ꓢꓲ ꓠꓬꓲ ꓕꓲ ꓘꓰꓸ ꓔꓯ ꓠꓬ ꓲ-ꓔ-ꓡꓲ ꓗꓴꓷꓼ ꓗꓹ ꓢꓲ ꓡꓳ ꓒꓱ ꓗꓪ ꓙꓳˍ ꓟ ꓢꓲꓽ ꓫꓬ ꓢꓴ ꓮꓳ-ꓖꓷ-ꓢ-ꓔꓲ ꓪꓽ ꓘꓴ ꓦꓲ ꓗꓪ ꓛꓬꓻ ꓟ ꓥ ꓡꓳ꓿ ꓢꓲꓽ ꓫꓬ ꓗꓳ ꓓꓱꓽ ꓗꓪ ꓐꓰ ꓢꓲ ꓒꓽ ꓬꓰ-ꓢꓴ ꓬꓲ ꓫꓵꓹ ꓧꓪꓽ ꓥ ꓟ ꓢꓲꓽ ꓫꓬ ꓗꓳ ꓓꓱꓽ ꓗꓪ ꓐꓰ ꓢꓲꓽ ꓒꓬꓱꓼ ꓡ ꓟ ꓔꓯ ꓡ ꓞꓳ ꓮꓽ ꓟꓬꓹ ꓥ ꓟꓲ ꓡꓳꓸ ꓠꓬꓲ ꓢꓲ ꓠꓬꓲ ꓮꓽ ꓟꓬꓹ ꓛꓲ ꓓꓴꓽ ꓙꓽ ꓒꓳꓹ ꓡꓰ ꓡ ꓟ ꓥ ꓡꓳ꓿ ꓬꓲ ꓪꓽ ꓬꓰ ꓗꓷ ꓟ ꓝꓴꓲ ꓔꓯ ꓓꓴꓽ ꓙꓽ ꓒꓳꓹ ꓡꓰ ꓡ ꓢꓲ ꓠꓬꓲ ꓦ ꓕꓲ ꓒꓳꓹ ꓗꓪ ꓮꓽ ꓟꓬꓹ ꓛꓲ ꓪꓴꓽ ꓡ ꓟꓴ ꓡ ꓢꓴ ꓡ ꓞꓳ ꓮꓽ ꓟꓬꓹ ꓥ ꓟꓲ ꓒꓬꓱꓼ ꓡ ꓟ ꓥ ꓡꓳ꓿ ꓢꓲ ꓒꓽ ꓬꓰ-ꓢꓴ ꓬꓲ ꓫꓵꓹ ꓧꓪꓽ ꓥ ꓟ ꓢꓲꓽ ꓫꓬ ꓗꓳ ꓓꓱꓽ ꓗꓪ ꓐꓰ ꓢꓷꓸ ꓡꓰ ꓓꓴ ꓟꓳꓸ ꓖꓶˍ ꓟ ꓔꓯ ꓮ ꓟꓶ ꓣꓳꓽ ꓔꓬ ꓟ ꓕꓲ ꓙꓵꓹ ꓗꓪ ꓲ-ꓔ-ꓡꓲ ꓗꓴꓷꓼ ꓢꓲꓽ ꓫꓬ ꓢꓴ ꓣꓲ-ꓔ ꓪꓽ ꓘꓴ ꓦꓲ ꓗꓪ ꓛꓬꓻ ꓟ ꓥ ꓡꓳ꓿ ꓢꓲꓽ ꓫꓬ ꓗꓳ ꓓꓱꓽ ꓗꓪ ꓐꓰ ꓢꓷꓸ ꓡꓰ ꓓꓴ ꓟꓳꓸ ꓖꓶˍ ꓟ ꓕꓲ ꓢꓷꓸ ꓡꓰ ꓓꓴ ꓠꓬ ꓟꓬꓹ ꓛꓲ ꓟꓶ ꓫꓵꓻ ꓥ ꓟꓲ ꓟꓽ ꓛꓵꓽ ꓟꓽ ꓐꓬ ꓟꓲꓸ ꓟꓲ ꓣꓳꓽ ꓔꓬ ꓟ ꓕꓲ ꓙꓵꓹ ꓗꓪ ꓛꓲ ꓙꓳˍ ꓟ ꓥ ꓡꓳ꓿ ꓖꓳ ꓟ ꓡꓰ ꓟꓽ ꓞꓲ ꓡ ꓞꓳ ꓮꓽ ꓟꓬꓹ ꓠꓬ ꓢꓲ ꓒꓽ ꓬꓰ-ꓢꓴ ꓬꓲ ꓫꓵꓹ ꓧꓪꓽ ꓥ ꓟ ꓢꓲꓽ ꓫꓬ ꓗꓳ ꓓꓱꓽ ꓗꓪ ꓐꓰ ꓢꓲꓽ ꓒꓬꓱꓼ ꓡ ꓟ ꓢꓲ ꓒꓽ ꓬꓰ-ꓢꓴ ꓬꓲ ꓫꓵꓹ ꓧꓪꓽ ꓥ ꓟ ꓢꓲꓽ ꓫꓬ ꓗꓳ ꓓꓱꓽ ꓗꓪ ꓐꓰ ꓢꓷꓸ ꓡꓰ ꓓꓴ ꓟꓳꓸ ꓖꓶˍ ꓟ ꓢꓲꓽ ꓫꓬ ꓗꓳ ꓓꓱꓽ ꓛꓬꓻ ꓟ ꓪꓽ ꓘꓴ ꓦꓲ ꓗꓪ ꓡ ꓞꓳ ꓮꓽ ꓟꓬꓹ ꓥ ꓟꓲ ꓚꓳ ꓡ ꓢꓲ ꓠꓬꓲ ꓮꓽ ꓟꓬꓹ ꓛꓲ ꓪꓽ ꓘꓴ ꓡ ꓟ ꓔꓯ ꓥ ꓟꓲ ꓡꓳꓸ ꓟꓳꓻ ꓪ ꓓꓻˍ ꓟ ꓥ ꓡꓳ꓿ ꓕꓲ ꓢꓷꓸ ꓡꓰ ꓓꓴ ꓟꓳꓸ ꓖꓶˍ ꓟ ꓪꓴꓸ ꓠꓬꓲ ꓢꓲ ꓒꓽ ꓬꓰ-ꓢꓴ ꓬꓲ ꓫꓵꓹ ꓧꓪꓽ ꓗꓪ ꓢꓲ ꓒꓽ ꓬꓰ-ꓢꓴ ꓚꓵ ꓚꓵ ꓟꓽ ꓔꓬ ꓐꓯˍ ꓟ ꓔꓲ ꓒ ꓥ ꓟꓲ ꓮꓽ ꓟꓬꓹ ꓛꓲ ꓓꓴꓽ ꓙꓽ ꓒꓳꓹ ꓡꓰ ꓡ ꓢꓲ ꓠꓬꓲ ꓢꓲ ꓒꓽ ꓬꓰ-ꓢꓴ ꓬꓲ ꓫꓵꓹ ꓧꓪꓽ ꓥ ꓟ ꓢꓲꓽ ꓫꓬ ꓗꓳ ꓓꓱꓽ ꓗꓪ ꓢꓲ ꓒꓽ ꓬꓰ-ꓢꓴ ꓚꓵ ꓚꓵ ꓔꓬ ꓟ ꓔꓯ ꓬꓲ ꓥ ꓟꓲ ꓘꓳ ꓣꓴ ꓢꓲ ꓠꓬꓲ ꓬꓲ ꓢꓯꓸ ꓔꓬ ꓟ ꓕꓲ ꓙꓵꓹ ꓗꓪ ꓮꓽ ꓟꓬꓹ ꓛꓲ ꓦ ꓕꓲ ꓒꓳꓹ ꓗꓪ ꓢꓯꓼ ꓕꓴˍ ꓟ ꓥ ꓡꓳ꓿ ꓢꓲ ꓒꓽ ꓬꓰ-ꓢꓴ ꓬꓲ ꓫꓵꓹ ꓧꓪꓽ ꓢꓲꓽ ꓫꓬ ꓗꓳ ꓓꓱꓽ ꓗꓪ ꓢꓲ ꓒꓽ ꓬꓰ-ꓢꓴ ꓚꓵ ꓚꓵ ꓔꓬ ꓟ ꓔꓯ ꓦ ꓡꓱ ꓠ ꓘꓳ ꓣꓴ ꓠ ꓗꓹ ꓡꓳ꓿ ꓢꓲ ꓒꓽ ꓬꓰ-ꓢꓴ ꓬꓲ ꓫꓵꓹ ꓧꓪꓽ ꓥ ꓟ ꓢꓲꓽ ꓫꓬ ꓗꓳ ꓓꓱꓽ ꓗꓪ ꓢꓲ ꓒꓽ ꓬꓰ-ꓢꓴ ꓚꓵ ꓚꓵ ꓔꓬ ꓟ ꓔꓯ ꓬꓳ-ꓦ ꓕꓳ ꓶ 6 ꓕꓱ 55 ꓝꓲˍ ꓐꓰ 56 ꓝꓲ ꓗꓪ ꓡꓳꓸ ꓟꓳꓻ ꓪ ꓓꓻˍ ꓟ ꓥ ꓡꓳ꓿ ꓮ ꓡꓲꓳ ꓐꓯ ꓠꓬ ꓥꓪ ꓧꓪꓽ ꓠꓬ ꓜꓽ ꓓꓴ ꓚꓵ ꓥ ꓡꓳ꓿ ꓥꓪ ꓫꓵꓽˍ ꓟꓲ ꓓꓳꓻ ꓓꓴ ꓚꓵ ꓥ ꓡꓳ꓿ ꓥꓪ ꓧꓪꓽ ꓜꓽ ꓢꓲ ꓥꓪ ꓫꓵꓽ ꓓꓳ ꓢꓴ ꓬꓲ ꓠꓬ ꓥꓪ ꓠꓯꓸꓼ ꓗꓪ ꓢꓯꓸ ꓔꓬ ꓢꓲ ꓥꓪˍ ꓟꓲ ꓬꓲ ꓠꓯꓸꓼ ꓗꓪ ꓔꓬ ꓡꓳ꓿ ꓢꓲꓽ ꓫꓬ ꓗꓳ ꓓꓱꓽ ꓔꓯ ꓗ-ꓕꓳ-ꓡꓲ ꓘꓴ ꓜꓳ ꓘꓴꓽ ꓗꓪ ꓠꓬ ꓔꓲ ꓒ ꓐꓴˍ ꓓꓰ ꓛꓴꓽ ꓔꓲ ꓢꓲ ꓠꓬꓲ ꓖꓶ ꓪ ꓓꓻˍ ꓟ ꓕꓲ ꓫꓵꓽ ꓥ ꓡꓳ꓿ ꓮ ꓡꓲ ꓔ ꓠꓲꓹ ꓥ ꓐꓯˍ ꓠꓬ ꓢꓲꓽ ꓫꓬ ꓗꓳ ꓓꓱꓽ ꓠꓬ ꓢꓲ ꓒꓽ ꓬꓰ-ꓢꓴ ꓬꓲ ꓫꓵꓹ ꓧꓪꓽ ꓚꓵ ꓥ ꓟ ꓪꓴꓸ ꓠꓬꓲ ꓔꓲ ꓒ ꓐꓴ ꓠꓬ ꓦꓲ ꓕꓴꓽ ꓟꓽ ꓕꓴꓽ ꓦꓲ ꓢꓲ ꓟ ꓟꓽ ꓣꓳ ꓔꓯ ꓞꓲꓼ ꓢꓲ ꓒꓽ ꓬꓰ-ꓢꓴˍ ꓡꓰ ꓐꓰ ꓦ ꓕꓲ ꓒꓳꓹ ꓗꓪ ꓢꓯꓼ ꓕꓴ ꓢꓲ ꓢꓲꓽ ꓢꓲꓽ ꓫꓬ ꓫꓬ ꓔꓬ ꓢꓴ ꓔꓲ ꓒ ꓐꓴ ꓡꓰ ꓛꓴꓽ ꓔꓲ ꓢꓲ ꓖꓶ ꓪ ꓓꓻˍ ꓟ ꓕꓲ ꓫꓵꓽˍ ꓟꓲ ꓥ ꓡꓳ꓿ ꓖꓳ ꓡꓱ ꓥ ꓟꓽ ꓪꓴꓸ ꓠꓬꓲ ꓢꓲ ꓒꓽ ꓬꓰ-ꓢꓴ ꓬꓲ ꓫꓵꓹ ꓧꓪꓽ ꓥ ꓟ ꓢꓲꓽ ꓫꓬ ꓖꓳ ꓓꓱ ꓔꓯ ꓔꓲ ꓒ ꓐꓴ ꓡꓰ ꓟꓲ ꓢ ꓛꓴ ꓔꓲꓸˍ ꓟ ꓔꓲ ꓒ ꓐꓴ ꓡꓰ ꓟꓲ ꓢ ꓔꓲ ꓖꓶˍ ꓟ ꓗꓪ ꓥ ꓟꓲ ꓑꓸ ꓑꓸˍ ꓐꓰ ꓛꓱꓼ ꓡꓱꓼ ꓙꓵꓽ ꓔꓲ ꓒ ꓐꓴ ꓡꓰ ꓶꓼ ꓥꓳꓽ ꓙꓱꓽ ꓖꓶ ꓗꓸ ꓠꓯ ꓢꓲꓽ ꓫꓬ ꓟ ꓦ ꓪꓴ-ꓢ ꓗꓪ ꓐꓰ ꓑꓸ ꓑꓸˍ ꓐꓰ ꓛꓱꓼ ꓡꓱꓼ ꓙꓵꓽ ꓠꓬ ꓢꓲ ꓒꓽ ꓬꓰ-ꓢꓴ ꓬꓲ ꓫꓵꓹ ꓧꓪꓽ ꓢꓲꓽ ꓫꓬ ꓖꓳ ꓓꓱ ꓚꓵ ꓒꓬꓱꓼ ꓡ ꓟ ꓥ ꓡꓳ꓿ ꓖꓳ ꓡꓱ ꓥ ꓟꓽ ꓪꓴꓸ ꓠꓬꓲ ꓔꓲ ꓒ ꓐꓴ ꓡꓰ ꓶꓼ ꓥꓳꓽ ꓙꓱꓽ ꓗꓷˍ ꓟ ꓢꓲꓽ ꓫꓬ ꓖꓳ ꓓꓱ ꓔꓯ ꓠꓬ ꓮꓽ ꓟꓬꓹ ꓛꓲ ꓞꓳ ꓒꓴꓽ ꓢꓲ ꓘꓳ ꓣꓴ ꓠ ꓗꓹ ꓡꓳ꓿ ꓟ-ꓕꓲ ꓕꓳ ꓶ 28 ꓕꓱ 20 ꓝꓲꓸ ꓗꓪ ꓠꓬ ꓖꓳ ꓡꓱ ꓢꓲ ꓠꓴ ꓪꓽ ꓔꓯ ꓥꓪ ꓕꓴꓽ ꓪꓽ ꓖꓶ ꓗꓷˍ ꓟ ꓮꓽ ꓙꓵ ꓬꓲ ꓪꓽ ꓛꓳ ꓠꓹ ꓟ ꓟꓸ ꓖꓶ ꓠ ꓠꓹ ꓟꓲ ꓠꓯ ꓡꓳꓹ ꓬꓰ ꓗꓪ ꓛꓲ ꓥꓪ ꓠꓬ ꓠꓴ ꓪꓽ ꓐꓰ ꓔꓬ ꓥꓴ ꓐꓯˍ ꓡꓳ꓿ ꓖꓳ ꓡꓱ ꓥ ꓟꓽ ꓪꓴꓸ ꓠꓬꓲ ꓢꓲ ꓒꓽ ꓬꓰ-ꓢꓴ ꓬꓲ ꓫꓵꓹ ꓧꓪꓽ ꓥ ꓟ ꓢꓲꓽ ꓫꓬ ꓖꓳ ꓓꓱ ꓗꓪ ꓢꓲ ꓒꓽ ꓬꓰ-ꓢꓴ ꓠꓬ ꓚꓵ ꓚꓵ ꓔꓬ ꓟ ꓔꓯ ꓣꓳꓽ ꓐꓴ ꓔꓯ ꓟꓳꓸ ꓖꓶˍ ꓟ ꓥ ꓡꓳ꓿ ꓢꓲ ꓒꓽ ꓬꓰ-ꓢꓴ ꓠꓬ ꓬꓲ ꓣꓳꓽ ꓔꓯ ꓮ ꓟꓬ ꓛꓲ ꓠꓲꓹ ꓠꓴˍ ꓟ ꓔꓯ ꓢꓲꓽ ꓫꓬ ꓟ ꓦ ꓪꓴ-ꓢ ꓗꓪ ꓐꓰ ꓣꓳꓽ ꓔꓯ ꓮ ꓕꓯ ꓥ ꓟꓲ ꓬꓲꓻ ꓙ ꓔ ꓙ ꓚ ꓖꓴ ꓧꓳꓽ ꓟꓳꓸ ꓔꓬ ꓟ ꓥ ꓡꓳ꓿ ꓖꓳ ꓡꓱ ꓥ ꓟꓽ ꓪꓴꓸ ꓠꓬꓲ ꓢꓲ ꓒꓽ ꓬꓰ-ꓢꓴ ꓬꓲ ꓫꓵꓹ ꓧꓪꓽ ꓥ ꓟ ꓢꓲꓽ ꓫꓬ ꓖꓳ ꓓꓱ ꓔꓯ ꓮ ꓡꓲ ꓟ ꓐꓴ ꓘꓳ ꓣꓴ ꓓꓻˍ ꓡ ꓐꓯˍ ꓟ ꓔꓯ ꓣꓳꓽ ꓐꓴ ꓡꓳꓸ ꓠꓬꓲ ꓓꓴ ꓬꓲꓼ ꓡꓯ꓿ ꓕꓱ ꓟ ꓠꓬ ꓗ-ꓕꓳ-ꓡꓲ ꓘꓳ ꓣꓴ ꓘꓴꓽ ꓗꓪ ꓙꓳˍ ꓟ ꓢꓲꓽ ꓫꓬ ꓖꓳ ꓓꓱ ꓢꓲ ꓒꓽ ꓬꓰ-ꓢꓴ ꓬꓲ ꓫꓵꓹ ꓧꓪꓽ ꓓꓽ ꓪꓴꓸ ꓠꓬ ꓢꓲ ꓒꓽ ꓬꓰ-ꓢꓴ ꓬꓲ ꓫꓵꓹ ꓧꓪꓽ ꓘꓳ ꓣꓴ ꓢꓴ ꓕꓲ ꓣꓳ ꓠꓬ ꓗ-ꓕꓳ-ꓡꓲ ꓘꓳ ꓣꓴ ꓘꓴꓽ ꓗꓪ ꓔꓬ ꓢꓲ ꓠꓬꓲ ꓗꓳ ꓓꓱ ꓔꓲ ꓠꓽ ꓗꓹ ꓡꓳ꓿ ꓠꓬꓲꓽ ꓠꓬ ꓣꓳ-ꓟ ꓡꓳ ꓒꓱ ꓗꓪ ꓔꓬ ꓢꓲ ꓗꓳ ꓣꓴ ꓞꓳ ꓔꓯ ꓧꓳꓽ ꓪꓴꓸ ꓟꓴ ꓔꓬ ꓟ ꓔꓲ ꓒ ꓪꓸ ꓔꓲ ꓐꓴ ꓡꓰ ꓚ ꓖꓴ ꓧꓳꓽ ꓟꓳꓸ ꓟ ꓬꓲ ꓘꓴꓽ ꓗꓪ ꓔꓬ ꓠꓽ ꓗꓹ ꓡꓳ꓿ ꓢ ꓠꓬ ꓝꓴꓲ ꓣ ꓠꓽ ꓗꓹ ꓡꓳ꓿ ꓡꓲ ꓠꓬ ꓢꓲ ꓒꓽ ꓬꓰ-ꓢꓴ ꓬꓲ ꓫꓵꓹ ꓧꓪꓽ ꓥ ꓟ ꓢꓲꓽ ꓫꓬ ꓖꓳ ꓓꓱ ꓔꓯ ꓟꓽ ꓘꓳ ꓣꓴˍ ꓢꓲꓽ ꓕꓯ ꓧꓶꓸ ꓕꓯ ꓠꓻ ꓬꓰ ꓕꓲ ꓙꓵꓹ ꓤ ꓪꓳ ꓤ ꓟꓽ ꓓ꓿ ꓖꓳ ꓡꓱ ꓥ ꓟꓲ ꓠꓻ ꓓꓴ ꓒꓬꓽ ꓓꓴ ꓔꓳꓹ ꓜꓳꓽ ꓔꓬ ꓟ ꓤ ꓪꓳ ꓤ ꓓꓻˍ ꓡꓳ꓿ ꓥꓪꓽ ꓠꓬ ꓢꓲ ꓒꓽ ꓦꓬꓼ ꓠꓬꓲ ꓕꓯ ꓪꓽ ꓘꓴ ꓠꓬꓲ ꓗꓪ ꓙꓰ ꓢꓲ ꓢꓲꓽ ꓫꓬ ꓖꓳ ꓓꓱ ꓘꓳ ꓣꓴ ꓠꓹ ꓟ ꓥ ꓡꓳ꓿ ꓖꓳ ꓡꓱ ꓥ ꓟꓽ ꓪꓴꓸ ꓠꓬꓲ ꓢꓲꓽ ꓫꓬ ꓖꓳ ꓓꓱ ꓔꓯ ꓘꓳ ꓣꓴ ꓢꓴ ꓕꓲ ꓣꓳ ꓠꓬ ꓟꓬꓹ ꓛꓲ ꓢꓯꓼ ꓕꓴ ꓢꓲ ꓘꓳ ꓣꓴ ꓠ ꓗꓹ ꓡꓳ꓿ ꓣꓳ ꓢꓯꓸ ꓔꓬ ꓟ ꓙꓵꓻ ꓗꓪ ꓮꓽ ꓟꓬꓹ ꓛꓲ ꓜꓻ ꓠꓬꓲ ꓫꓵꓽ ꓠꓬꓲ ꓓꓴ ꓖꓳ ꓟ ꓡꓰ ꓟꓽ ꓞꓲ ꓫꓸ ꓓꓴ ꓟꓶꓽ ꓓꓴ ꓮꓽ ꓟꓬꓹ ꓛꓲ ꓔꓳꓹ ꓜꓳꓽ ꓡ ꓥ ꓟꓲ ꓢꓲ ꓒꓽ ꓬꓰ-ꓢꓴ ꓬꓲ ꓫꓵꓹ ꓧꓪꓽ ꓥ ꓟ ꓢꓲꓽ ꓫꓬ ꓖꓳ ꓓꓱ ꓔꓯ ꓘꓳ ꓣꓴ ꓢꓲ ꓢꓲ ꓒꓽ ꓬꓰ-ꓢꓴ ꓐꓰ ꓣꓳ ꓛꓳ ꓫꓱꓽ ꓥꓴ ꓐꓯ꓿ ꓣꓳ ꓠꓯꓸꓼ ꓗꓪ ꓜꓻ ꓠꓬꓲ ꓫꓵꓽ ꓠꓬꓲ ꓓꓴ ꓖꓳ ꓟ ꓡꓰ ꓟꓽ ꓞꓲ ꓫꓸ ꓓꓴ ꓟꓶꓽ ꓓꓴ ꓮꓽ ꓟꓬꓹ ꓛꓲ ꓔꓳꓹ ꓜꓳꓽ ꓡ ꓥ ꓟꓲ ꓧꓪꓸ ꓡꓰˍ ꓟ ꓔꓯ ꓘꓳ ꓣꓴ ꓟꓶꓽ ꓓꓴ ꓥꓳ ꓐꓰ ꓐꓽ-ꓓ ꓐꓲ-ꓔꓴ-ꓡꓲ ꓒꓳꓽ ꓡꓶꓻ ꓔ ꓟ The Eucharistic Miracle of Cassius ꓐꓯˍ ꓟ ꓗꓪ ꓐꓰ ꓮꓽ ꓙꓵ ꓢꓴ ꓔꓯ ꓢꓯꓼ ꓖꓶ ꓩꓴ ꓡ ꓥꓳ꓿ ꓠ ꓠꓹ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫ ꓟꓳ ꓪ꓿